ꓠꓬꓲ ꓠꓬꓲ ꓣꓳ ꓦ ꓢꓷ ꓪ ꓠꓽ ꓟ ꓢꓲ ꓫꓬ ꓕꓳ ꓶ ꓝꓲ ꓠꓬ ꓬꓳ-ꓦ ꓕꓳ ꓶ 3 ꓕꓱ 1 ꓝꓲ ꓗꓪ ꓐꓰ 8 ꓝꓲ ꓗꓪ ꓛꓲ ꓢꓲ ꓫꓬ ꓕꓳ ꓶ ꓝꓲ ꓐꓰ ꓦ ꓢꓷ ꓪ ꓣꓳ ꓓꓰ ꓬꓲ ꓡꓯ꓿ ꓒ-ꓡꓲ-ꓢꓲ ꓡ ꓞꓳ ꓠꓲ-ꓗꓳ-ꓓꓲ-ꓟꓴ ꓟꓬꓱ ꓔ ꓟ ꓬꓴ-ꓔ ꓡ ꓞꓳ ꓔꓯ ꓙꓲ-ꓢꓴ ꓕꓲ ꓣꓳ ꓙꓳˍ ꓡꓳ꓿ ꓖꓳ ꓕꓲ ꓣꓳ ꓠꓬ ꓢ ꓘꓪ ꓕꓯ ꓬꓰ-ꓢꓴ ꓔꓯ ꓡ ꓢꓲ ꓟꓸ ꓒꓽꓳ꓾ ꓠꓴ ꓠꓽ ꓪꓴ-ꓢ ꓗꓪ ꓐꓰ ꓡꓻˍ ꓟ ꓟꓸ ꓒ ꓕꓲ ꓣꓳ ꓥ ꓟ ꓥꓪ ꓠꓴ ꓢꓷꓸˍ ꓡꓳ꓿ ꓮ ꓡꓲꓳ ꓐꓯ ꓠꓬ ꓠꓴ ꓬꓰˍ ꓟ ꓢꓷꓸ ꓡꓰ ꓓꓴ ꓕꓱ ꓟꓬ ꓙꓰˍ ꓟ ꓪꓴ-ꓢ ꓬꓲˍ ꓐꓰ ꓟꓽ ꓔꓬ ꓕꓯ ꓠꓽ ꓮꓽ ꓟꓬꓲ ꓟꓲ ꓬꓰ ꓟꓽ ꓐ ꓡ ꓐꓯˍ ꓡꓳ꓿ ꓬꓰ-ꓢꓴ ꓡꓰ ꓬꓲ ꓔꓯ ꓥꓪ ꓔꓱꓹ ꓔꓱꓹ ꓠꓴ ꓔꓯ ꓐꓯ ꓖꓶˍ ꓠꓬꓲ ꓫꓬꓹ ꓦꓵ ꓔ ꓢꓴ ꓟꓽ ꓥ ꓠꓬ ꓮꓽ ꓟꓬꓲ ꓟꓲ ꓪꓴ-ꓢ ꓗꓴꓷꓼ ꓔꓯ ꓟꓳꓻ ꓟꓽ ꓓ ꓐꓯ ꓖꓶˍ ꓡꓳ꓿ ꓠꓲ-ꓗꓳ-ꓓꓲ-ꓟꓴ ꓡꓰ ꓬꓲ ꓔꓯ ꓡ ꓞꓳ ꓕꓲ ꓣꓳ ꓟꓳꓽ ꓡꓲ ꓗꓸ ꓠꓯ ꓮ ꓡꓲ ꓐꓰ ꓝꓮꓲ ꓦꓵ ꓠ ꓢꓯꓼ ꓬꓲ ꓟꓹ ꓟ ꓙꓽ ꓘꓶꓻ ꓗꓪ ꓝꓮꓲ ꓕꓲ ꓧꓪ ꓓꓴ ꓡꓰ ꓢꓲ ꓦꓲ ꓐ ꓡ ꓢꓲ ꓡ ꓐꓰ ꓠꓽ ꓠꓬꓲˍ ꓡꓳ꓿ ꓬꓰ-ꓢꓴ ꓡꓰ ꓒꓳꓹ ꓖꓶ ꓢꓲ ꓥꓪ ꓔꓱꓹ ꓔꓱꓹ ꓠꓴ ꓔꓯ ꓐꓯ ꓖꓶˍ ꓠꓬꓲ ꓮꓽ ꓟ ꓥ ꓟꓲ ꓬꓲ ꓙꓰ ꓐꓰ ꓦ ꓡꓰ ꓦꓵ ꓔ ꓟ ꓟꓽ ꓥ ꓠꓬ ꓪꓴ-ꓢ ꓗꓴꓷꓼ ꓗꓪ ꓓꓴ ꓡꓰ ꓟꓽ ꓓ ꓧꓪ ꓡꓰ ꓦꓵ ꓔ ꓟ ꓠꓬ ꓧꓪ ꓥ ꓡꓳ꓿ ꓦ ꓡꓰ ꓦꓵ ꓔ ꓟ ꓠꓽ ꓦ ꓥ ꓡꓳ꓿ ꓥꓪ ꓡꓰ ꓠꓴ ꓔꓯ ꓠꓴ ꓠꓽ ꓫꓬꓹ ꓦꓵ ꓠ ꓗꓹ ꓢꓯꓼ ꓡꓳ ꓐꓰ ꓐꓯ ꓖꓶˍ ꓟ ꓔꓯ ꓕꓽ ꓓꓴ ꓙꓽ ꓟꓶ꓿ ꓟꓲ ꓦꓲ ꓠꓬ ꓮ ꓡꓲ ꓗꓪ ꓙꓱꓽ ꓠꓲꓹ ꓫꓸ ꓠꓬ ꓙꓱꓽˍ ꓡꓳ꓿ ꓬꓲ ꓢꓰꓽ ꓠꓴ ꓐ ꓙꓽ ꓟꓲ ꓮ ꓡꓲ ꓗꓪ ꓐꓰ ꓡꓻ ꓟꓬꓲ ꓐꓰ ꓮ ꓡꓲ ꓗꓪ ꓙꓰˍ ꓟ ꓠꓴ ꓟꓽ ꓢꓷ꓿ ꓦ ꓡꓰ ꓦꓵ ꓔ ꓢꓴ ꓥ ꓔ ꓑꓳꓸ ꓠꓬ ꓖꓳ ꓡꓱ ꓗꓹ ꓡꓳ ꓐꓰ ꓐꓯ ꓖꓶˍ ꓡꓳ꓿